ꓮꓸ ꓛꓵꓽ ꓢꓴ ꓧꓪ ꓧꓪ ꓠꓬꓲꓸ ꓠꓬꓲ ꓫꓬꓹ ꓕꓳ ꓵ ꓠꓹ ꓟ ꓝꓲ ꓠꓬ ꓟꓽ ꓘꓳ ꓕꓳ ꓶ 1 ꓕꓱ 29 ꓞꓲ ꓗꓪ ꓐꓰ 39 ꓞꓲ ꓗꓪ ꓛꓲ꓿ ꓜꓲꓼ ꓦꓲ ꓗꓪ ꓐꓰ ꓬꓲ ꓪꓽ ꓓꓳ ꓡ ꓟꓶ ꓕꓯ ꓬꓲ ꓪꓽ ꓠꓬ ꓬ-ꓗꓴ ꓐꓰ ꓬꓳ-ꓦ ꓐꓰ ꓕꓲ-ꓛꓳ ꓢꓲ-ꓟꓴ ꓐꓰ ꓮ-ꓓꓵ-ꓣꓴ ꓦꓲ ꓗꓪ ꓓꓳ ꓙꓰˍ ꓡꓳ꓿ ꓢꓲ-ꓟꓴ ꓬꓲ ꓟꓹ ꓟ ꓑꓰꓽ ꓠꓽ ꓖꓳ ꓓꓱ ꓞꓳ ꓞꓹ ꓢꓲ ꓠꓻ ꓓꓳꓽ ꓞꓹ ꓠꓬꓲ ꓬꓲ ꓪꓽ ꓡꓰ ꓬꓰ-ꓢꓴ ꓔꓯ ꓐꓯ ꓖꓶ ꓡ ꓡꓳ꓿ ꓬꓰ-ꓢꓴ ꓡ ꓢꓲ ꓬꓲ ꓔꓯ ꓖꓳ ꓔꓴ ꓖꓶ ꓗꓷ ꓠꓬ ꓬꓲ ꓖꓳ ꓓꓱ ꓞꓳ ꓞꓹ ꓟ ꓓꓻ ꓡꓰ ꓢꓲ ꓬꓲ ꓪꓽ ꓔꓯ ꓣꓱꓽ ꓙˍ ꓡꓳ꓿ ꓟꓶ ꓘꓶꓽ ꓟꓲ ꓟꓲ ꓓꓴ ꓡꓰ ꓕꓯ ꓬꓲ ꓪꓽ ꓡꓰ ꓖꓳ ꓗꓪ ꓔꓬ ꓟ ꓠꓻ ꓢꓴ ꓒꓬꓱꓽ ꓢꓴ ꓮꓽ ꓙꓵ ꓐꓰ ꓠꓲꓽ ꓜꓶꓽ ꓞꓹ ꓢꓴ ꓔꓯ ꓬꓰ-ꓢꓴ ꓔꓬ ꓗꓪ ꓧꓳꓽ ꓡ ꓡꓳ꓿ ꓕꓲ ꓡꓳ ꓒꓱ ꓢꓴ ꓮꓽ ꓙꓵ ꓠꓬ ꓗꓹ ꓘꓶꓽ ꓗꓪ ꓜꓲꓼ ꓞꓹ ꓡꓳ꓿ ꓠꓻ ꓫꓵꓽ ꓠꓻ ꓙꓵꓽ ꓠꓻ ꓢꓴ ꓮꓽ ꓟꓬꓹ ꓔꓯ ꓬꓰ-ꓢꓴ ꓡꓰ ꓫꓬꓹ ꓓꓻ ꓡꓰˍ ꓡꓳ꓿ ꓠꓲꓽ ꓮꓽ ꓟꓬꓹ ꓔꓯ ꓟꓲ ꓬꓲ ꓡꓰ ꓗꓽ ꓓꓳ ꓗꓷ ꓢꓲ ꓠꓲꓽ ꓜꓴ ꓠꓬ ꓬꓲ ꓮꓽ ꓟ ꓥ ꓟ ꓔꓯ ꓢꓷꓸˍ ꓠꓬꓲ ꓬꓲ ꓡꓰ ꓬꓲ ꓪꓽ ꓔꓯ ꓟꓽ ꓫꓸ ꓕꓱ ꓝꓲ꓿ ꓠꓯꓼ ꓠꓯꓼ ꓟꓲ ꓕꓯ ꓟꓽ ꓙꓲ ꓡ ꓢꓲ ꓕꓯ ꓡꓰ ꓬꓰ-ꓢꓴ ꓔꓴ ꓡ ꓢꓲ ꓢꓲ-ꓡꓲ ꓟ ꓡꓲ ꓙꓲ ꓟꓴ ꓕꓲ ꓔꓳꓹ ꓗꓪ ꓙꓰ ꓢꓲ ꓠꓬꓲ ꓪꓽ ꓘꓴˍ ꓡꓳ꓿ ꓢꓲ-ꓟꓴ ꓐꓰ ꓬꓲ ꓛꓳꓽ ꓒꓰꓹ ꓐꓴ ꓠꓬ ꓬꓲ ꓔꓯ ꓧꓪ ꓡ ꓢꓲ ꓧꓪ ꓟꓶ ꓗꓷ ꓠꓬ ꓮꓽ ꓙꓵ ꓢꓴ ꓠꓴ ꓔꓯ ꓧꓪ ꓔꓬ ꓡꓳ ꓐꓰ ꓖꓶˍ ꓡꓳ꓿ ꓬꓲ ꓡꓰ ꓬꓲ ꓪꓽ ꓔꓯ ꓕꓲ ꓙꓳ ꓡꓳ ꓗꓪ ꓟ ꓠꓱꓸ ꓐꓯꓼ ꓘꓹ ꓗꓪ ꓟꓲ ꓟꓸ ꓟꓲ ꓚ ꓟꓸ ꓖꓶ ꓠ ꓗꓹ ꓡꓳ꓿ ꓖꓳ ꓡꓱ ꓠꓬꓲ ꓣꓳ ꓙꓲ ꓡꓯ ꓮ ꓡꓲꓳ ꓐꓰ ꓠꓬ ꓕꓱ ꓡꓱ ꓬꓰ ꓠꓹ ꓟ ꓥꓪ ꓡ ꓟ ꓥꓳ ꓐꓯˍ ꓡꓳ꓿ ꓬꓲ ꓠꓬ ꓗ-ꓡꓲ-ꓡꓲ ꓕꓲ ꓟꓴ ꓡꓱꓸꓼ ꓗꓪ ꓟ ꓜꓲꓼ ꓦꓲ ꓗꓪ ꓓꓳ ꓙꓰ ꓢꓲ ꓟꓸ ꓟꓲ ꓚ ꓟꓸ ꓖꓶ ꓠꓬꓲ ꓠꓲꓽ ꓗꓽ ꓓꓳ ꓠꓬꓲ ꓬꓰˍ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓱꓹ ꓓꓳ ꓗꓪ ꓐꓰ ꓥ ꓡꓳ꓿